ꯃꯅꯤꯄꯨꯔꯗ ꯈꯤꯇꯪ unfair ꯑꯣꯏ, ꯈꯤꯇꯪ ꯅꯠꯇꯦ, ꯌꯥꯝ ꯁꯥꯊꯤꯅ unfair ꯑꯣꯏ꯫ Unique History of the Nagas ꯍꯥꯏꯁꯦ, ꯑꯩꯒꯤ ꯃꯣꯠꯇꯗꯤ ꯃꯅꯤꯄꯨꯔꯗ ꯅꯥꯒꯥ ꯂꯩꯇꯦ, ꯃꯅꯤꯄꯨꯔꯗ ꯇꯥꯡꯈꯨꯜ ꯏꯆꯤꯟ ꯏꯅꯥꯎ ꯂꯩ, ꯀꯕꯨꯏ ꯏꯆꯤꯟ ꯏꯅꯥꯎ ꯂꯩ, ꯂꯣꯏꯅꯃꯛ ꯏꯆꯤꯟ ꯏꯅꯥꯎ ꯉꯥꯛꯇꯅꯤ, same stock of people꯫ ꯑꯩꯈꯣꯏ different different religion follow ꯇꯧꯈꯤ ꯋꯥꯅꯤ꯫ ꯑꯩꯒꯤ ꯃꯣꯠꯇꯗꯤ ꯅꯥꯒꯥ ꯍꯥꯏꯕ ꯋꯥꯍꯩ So we want to plead to Prime Minister Modi ji to grant us a separate administration for our people. So we are pleading. It is different from Meitei and Kukis. Yes. Kuki Zomi is the same. Okay. Yeah. Yes. Kuki Zomi is interchangeable. So we are, yeah. Yes. Ethnic tribes. Kimi Thadou na hai Kuki na mei to hi. Na mu u pat jong to ka khui masang in ka ten kinga to. I pha ma na ho loi Thadou Kuki na hi ti bui u ka ti. Abang channel di di khu na. Kuki channel. Thadou channel. Kuki vs Thadou ga atikit ve to. Na ti hon diu la Thadou Kuki channel tin pa ten ki hon to. Tu pe hin ke jan don tin a fanu ban tu ke hi ta. I pha ma jat dang banga mi tam ke dan dan ba Thadou Kuki na ga kikhan ba na ti bui chang u ka ti. Ipi len nga ding na gun ham. Mi a kilungto chan i ban len khat nga lal ke na ho loi hui lang ipi len na tiu ham. Ground lo nga hi ve to chu na hi tiu le. Thadou na hi Kuki na ham in vel ro kit to. Na ha tu ka ban ziat ha rei chu. Tata Musical Concert ꯄꯤꯒꯗ꯭ꯔꯥ? ꯑꯩꯅ ꯄꯤꯖꯒꯅꯤ ꯁꯨꯡꯁꯣꯏ ꯁꯣꯏꯗꯅ꯫ ꯑꯩꯅ ꯄꯤꯒꯗꯕ ꯃꯐꯝꯗꯤ ꯑꯩꯅ ꯂꯦꯞꯆꯒꯦ, ꯑꯇꯣꯞꯄꯅ ꯂꯦꯞꯄꯤꯒꯅꯨ꯫ ꯀꯗꯥꯏꯋꯥꯏꯗꯅꯣ ꯍꯪꯕ ꯀꯥꯟꯁꯤꯗ ꯑꯩꯈꯣꯏꯒꯤ ꯂꯥꯏꯐꯝ ꯂꯦꯟ, ꯑꯩꯈꯣꯏ ꯁꯥꯁꯤꯡ ꯑꯁꯤꯅ, ꯍꯥꯏꯗꯤ ꯑꯩꯈꯣꯏ ꯁꯥ ꯍꯥꯏꯖꯕ ꯇꯥꯔꯦ, ꯑꯩꯈꯣꯏ ꯁꯩꯗꯥꯡꯕ ꯁꯥꯁꯤꯡ ꯑꯁꯤꯅ ꯊꯨꯒꯥꯏꯕꯤꯈ꯭ꯔꯕ ꯑꯩꯈꯣꯏꯒꯤ ꯂꯥꯏꯐꯝ ꯂꯦꯟ, ꯈ꯭ꯋꯥꯏꯗꯒꯤ ꯃꯔꯨ ꯑꯣꯏꯔꯕ ꯂꯥꯏꯐꯝ ꯂꯦꯟ ꯐꯅꯗꯤ ꯌꯥꯝꯂꯤ, ꯑꯗꯨꯕꯨ ꯑꯩꯅ ꯈꯔ ꯈꯪꯖꯕꯗꯗꯤ ꯀꯧꯕ꯭ꯔꯨꯒꯤ ꯂꯥꯏꯐꯝ ꯂꯦꯟ, ꯊꯥꯡꯖꯤꯡꯒꯤ, ꯋꯥꯡꯕ꯭ꯔꯦꯟꯒꯤ, ꯀꯨꯟꯗꯣ ꯂꯥꯏꯔꯦꯝꯕꯤ, ꯈꯣꯡꯕ ꯍꯥꯏꯕ ꯃꯔꯨ ꯂꯥꯏꯐꯝ ꯂꯦꯟ, ꯑꯗꯨ ꯏꯍꯥꯟ ꯍꯥꯟꯅ ꯄꯥꯡꯊꯣꯛꯆꯒꯗꯕ ꯃꯐꯝꯗꯤ ꯀꯧꯕ꯭ꯔꯨ ꯂꯥꯏꯐꯝ ꯂꯦꯟꯗ ꯇꯝꯐꯥꯒꯤ ꯃ꯭ꯌꯨꯖꯤꯀꯦꯜ ꯀꯟꯁꯔꯠ ꯑꯃ ꯄꯤꯖꯕꯁꯤꯅ ꯑꯣꯏꯒꯅꯤ ꯍꯥꯏꯅ ꯈꯟꯖꯩ꯫ ꯑꯩꯒꯤꯗꯤ ꯃꯌꯥꯝꯅꯁꯨ ꯃꯗꯨꯒꯤ ꯊꯧꯅꯥ ꯑꯗꯨ ꯄꯤꯕꯤꯌꯨ꯫ Then ꯃꯊꯪꯗ ꯑꯩ ꯊꯥꯡꯖꯤꯡ, ꯑꯗꯨ ꯃꯈꯥꯗ ꯅꯠꯇꯦ, ꯑꯩꯈꯣꯏ ꯗꯥꯏꯔꯦꯛ ꯃꯊꯛꯇꯨꯗꯅꯤ, ꯀꯧꯕ꯭ꯔꯨꯒꯤ ꯂꯥꯏꯐꯝ ꯂꯦꯟ ꯑꯗꯨꯃꯛꯇꯗ ꯄꯤꯖꯒꯅꯤ ꯍꯥꯏꯅ ꯈꯜꯂꯤ꯫ ꯑꯗꯨꯒ ꯃꯐꯝ ꯑꯗꯨꯗ ꯑꯩꯈꯣꯏ ꯈꯨꯠꯂꯥꯏ ꯄꯥꯏꯕ ꯀꯅꯥꯒꯨꯝꯕ ꯑꯝꯇ ꯑꯩꯒꯤ ꯃꯤꯠꯁꯤꯗ ꯎꯍꯟꯕꯤꯒꯅꯨ꯫ ꯊꯥꯡꯖꯤꯡꯗꯁꯨ ꯄꯥꯡꯊꯣꯛꯂꯁꯨ ꯀꯅꯥꯒꯨꯝꯕ ꯑꯃꯗ ꯈꯨꯠꯂꯥꯏ ꯄꯥꯏꯕ ꯎꯍꯟꯕꯤꯒꯅꯨ꯫ ꯐ꯭ꯔꯤꯗ ꯑꯣꯏꯅ ꯑꯩ ꯀꯟꯁꯔꯠ ꯄꯤꯖꯒꯦ꯫ ꯃꯗꯨꯒꯤ ꯋꯥꯈꯜ, ꯃꯅꯨꯡꯗ ꯂꯩꯔꯤꯕ ꯋꯥꯈꯜꯂꯣꯟꯗꯨꯗꯤ ꯑꯗꯣꯝꯅ ꯑꯗꯨꯝ ꯏꯁꯥꯅ ꯑꯗꯨꯝ ꯁꯥꯒꯠꯄꯤꯔꯣ꯫ ꯑꯩꯈꯣꯏꯒꯤ ꯑꯗꯨ ꯂꯥꯟ ꯃꯥꯏ ꯄꯥꯛꯄ ꯄꯥꯛꯇꯕ ꯍꯥꯏꯕꯗꯨꯗꯤ ꯁꯝꯅ ꯍꯥꯏꯔꯕꯗ ꯑꯗꯨꯗꯤ ꯏꯁꯣꯔꯅꯁꯨ, ꯑꯗꯨꯅꯗꯤ ꯑꯉꯥꯡꯅꯁꯨ ꯑꯗꯨꯝ ꯈꯪꯂꯕ ꯋꯥꯐꯝꯅꯤ꯫ ꯑꯩꯈꯣꯏꯒꯤ ꯃꯐꯝ ꯑꯁꯦ ꯃꯩꯇ꯭ꯔꯕꯥꯛꯅꯤ꯫ ꯃꯩꯇꯩ ꯃꯌꯥꯝꯅ ꯇꯥꯔꯝꯃꯦ ꯍꯥꯏꯕꯒꯤꯗꯃꯛꯇꯕꯨꯁꯨ ꯃꯩꯇ꯭ꯔꯕꯥꯛ ꯀꯧꯔꯤꯕꯅꯤ ꯃꯐꯝ ꯑꯁꯤꯗꯤ꯫ ꯑꯗꯨꯅ ꯃꯁꯤꯗꯤ ꯑꯩꯈꯣꯏꯅꯁꯨ, ꯑꯩꯈꯣꯏꯒꯤ ꯂꯥꯟ ꯑꯁꯤꯗꯤ ꯑꯩꯈꯣꯏ ꯁꯨꯡꯁꯣꯏ ꯁꯣꯏꯗꯅꯗꯤ ꯅꯠꯇꯦ, ꯁꯤꯗꯤ ꯑꯗꯨꯝ ꯃꯥꯏ ꯄꯥꯛꯂꯒ ꯂꯩꯕ ꯋꯥꯐꯝꯅꯤ꯫ ꯑꯗꯨ ꯈꯤꯇꯪ ꯊꯦꯡꯊꯕꯗꯨꯗ ꯈꯖꯤꯛꯇꯪ ꯅꯨꯡꯉꯥꯏꯖꯗꯕꯒꯤ ꯋꯥꯅꯤ꯫ ꯍꯦꯛ